ꓠꓲꓹ ꓠꓵˍ ꓟ ꓬꓲꓼ ꓜꓲꓼ ꓠꓽ ꓐꓴ ꓮꓽ ꓙꓵ ꓢꓲ ꓔꓯ ꓝꓮꓲ ꓕꓲ ꓧꓪ ꓣꓱꓽ ꓡꓲ ꓢꓴ ꓓꓳ ꓫꓱ ꓐꓯ ꓒꓬꓱ ꓔꓶ ꓡꓲ ꓢꓴ ꓜꓶ The Lisu Times ꓗꓪ ꓐꓰ ꓧꓪ ꓧꓪ ꓐꓰ ꓐꓯ ꓢꓲ ꓠꓬꓲ ꓠꓬꓲꓸ ꓠꓬꓲ ꓠꓽ ꓠꓲ ꓬꓲ ꓫꓵꓼ ꓕꓲ ꓫꓵꓽ ꓐꓯ ꓟꓸ ꓖꓶ ꓩꓴ ꓡ ꓥꓳ꓿ ꓬꓲ ꓫꓵꓼ ꓕꓲ ꓕꓲ ꓟ ꓟ ꓠꓽ ꓠꓲ ꓮꓸ ꓫꓵ ꓥ ꓐꓯ ꓕꓯ ꓠꓲ ꓣꓳ ꓓꓳ ꓫꓵꓼ ꓵ ꓢꓲ ꓠꓬꓲ ꓙꓲˍ ꓟ ꓟꓲꓽ ꓬꓲ ꓗ ꓡꓯ ꓐꓰ ꓐꓯ ꓢꓲ ꓠꓬꓲ ꓡꓰ ꓐꓯ ꓠꓲꓹ ꓫꓵˍ ꓟ ꓕꓲ ꓟ ꓥ ꓪ꓿ ꓥ ꓪ ꓣꓳ ꓓꓳ ꓫꓵꓼ ꓵ ꓢꓲ ꓠꓬꓲ ꓙꓲˍ ꓟ ꓟꓲꓽ ꓬꓲ ꓐ ꓡ ꓠꓹ ꓟ ꓕꓱ ꓕꓲ ꓟ ꓟ ꓠꓽ ꓠꓲ ꓡꓲ ꓢꓴ ꓜꓶ The Lisu Times ꓕꓱ ꓕꓲ ꓟ ꓟ ꓗꓪ ꓚꓳ ꓬꓲ ꓚꓱꓹ ꓕꓲ ꓟ ꓝꓲ ꓓꓳ ꓡꓰ ꓪ꓿ ꓖꓳ ꓡꓱ ꓠꓬꓲ ꓣꓳ ꓙꓲˍ ꓟ ꓟꓲꓽ ꓬꓲ ꓠꓽ ꓠꓽ ꓮꓽ ꓙꓵ ꓢꓴ ꓠꓽ ꓬꓰˍ ꓥꓳ꓿ ꓖꓳ ꓡꓱˍ ꓟꓲ ꓣꓳ ꓟꓬꓽ ꓠꓬꓲ ꓐꓷ ꓠꓬꓲ ꓬꓲ ꓐ ꓡ ꓠꓹ ꓟ ꓓꓳ ꓫꓵꓼ ꓔꓯ ꓵ ꓢꓲ ꓠꓬꓲ ꓗꓪ ꓫꓸ ꓢꓴ ꓔꓯ ꓬꓲ ꓙ ꓪ ꓡꓰ ꓠꓹ ꓟ ꓡꓰ ꓡꓲ ꓢꓴ ꓜꓶ ꓗꓪ ꓚꓳ ꓬꓲ ꓚꓱꓹ ꓕꓲ ꓟ ꓝꓲ ꓔ ꓠꓬꓲ ꓠꓴ ꓪꓽ ꓔꓯ ꓐꓯ ꓟꓸ ꓖꓶ ꓩꓴ ꓡ ꓥꓳ꓿ ꓥ ꓪ ꓣꓳ Lisu Times ꓗꓪ ꓚꓳ ꓬꓲ ꓚꓱꓹ ꓝꓲ ꓔ ꓓꓴ ꓟ ꓠꓽ ꓠꓲ ꓬꓲ ꓪꓴꓸ ꓠꓽ ꓠꓲ ꓮꓸ ꓫꓵ ꓬꓰ ꓠ ꓔ ꓥ ꓐꓯ ꓕꓯ ꓠꓲ ꓣꓳ Lisu Times ꓗꓪ ꓚꓳ ꓓꓳ ꓫꓵꓼ ꓐꓳ ꓩꓴ ꓡ ꓓꓴ ꓕꓱ ꓕꓲ ꓟ ꓟ ꓔꓯ ꓵ ꓢꓲ ꓠꓬꓲ ꓙꓲˍ ꓟ ꓟꓲꓽ ꓬꓲ ꓡꓯ ꓐꓰ ꓐꓯ ꓕꓯ ꓠꓽ ꓠꓲ ꓣꓳ ꓵ ꓔꓬ ꓟ ꓕꓲ ꓑ ꓟ ꓗꓪ ꓮ ꓗꓪ ꓮꓸ-ꓪꓽ-ꓔꓯ-ꓢꓲ-ꓟꓯꓼ ꓥ ꓠꓬꓲ ꓚꓳ ꓠꓬꓲ ꓖꓶ ꓐꓯ ꓥꓳ꓿ ꓖꓳ ꓕꓲ ꓟ ꓟ ꓔꓯ ꓠꓬꓲ ꓙ ꓡꓯ ꓪꓴꓸ ꓡꓰ ꓐꓯ ꓠꓲꓹ ꓫꓵˍ ꓥ꓿ ꓕꓲ ꓟ ꓟ ꓠꓽ ꓠꓲ ꓖꓳ ꓗꓪ ꓚꓳ ꓕꓲ ꓡꓰ ꓕꓲ ꓠꓬꓲ ꓕꓲ ꓠꓬꓲ ꓠꓬꓲ ꓔ ꓮ ꓗꓪ ꓕꓳ ꓒꓬꓹ ꓤ ꓓꓳ ꓡ ꓓꓴ ꓕꓱ ꓕꓲ ꓟ ꓟ ꓔꓯ ꓠꓬꓲ ꓕꓽ ꓠꓽ ꓠꓲ ꓖꓳ ꓗꓪ ꓚꓳ ꓒꓴ ꓬꓲ ꓐꓬꓽ ꓤ ꓥꓳ ꓠꓯ ꓕꓲ ꓠꓶ ꓠꓶ ꓤ ꓪꓴꓸ ꓡꓰ ꓓꓵꓽ ꓡ ꓥ꓿ ꓖꓳ ꓕꓽ ꓖꓳ ꓟ ꓓꓵꓽ ꓡ ꓟ ꓗꓪ ꓚꓳ ꓖꓼ ꓜꓲꓼ ꓢꓲ ꓠꓬꓲ ꓪꓴꓸ ꓡꓰ ꓬꓼ ꓜꓲꓼ ꓢꓲ ꓠꓬꓲ ꓪꓴꓸ ꓟ ꓗꓪ ꓚꓳ ꓠꓽ ꓠꓲ ꓮ ꓡꓲ ꓬꓰ ꓠ ꓔ ꓥ ꓐꓯ ꓕꓯ ꓕꓲ ꓠꓽ ꓠꓲ ꓫꓸ ꓢꓴ ꓟꓶ ꓢꓴ ꓟꓶ ꓛꓵꓽ ꓟ ꓪꓴ ꓞꓳ ꓟꓴꓽ ꓪꓴ ꓔꓯ ꓡꓽ ꓚ ꓓꓴ ꓒꓵꓽ ꓤ ꓞꓼ ꓐꓳ ꓪꓴ ꓒꓵꓽ ꓤ ꓬꓲꓻ ꓙ ꓠꓲꓹ ꓫꓵˍ ꓡꓳ꓿ ꓖꓳ ꓡꓱ ꓠꓬꓲ ꓕꓱ ꓕꓲ ꓟ ꓟ ꓬꓲꓻ ꓙ ꓪ ꓠꓹ ꓟ ꓠꓽ ꓠꓲ ꓖꓳ ꓗꓪ ꓚꓳ ꓓꓳ ꓡ ꓟ ꓒꓴ ꓖꓳ ꓕꓲ ꓟ ꓟ ꓬꓼ ꓜꓲꓼ ꓖꓼ ꓜꓲꓼ ꓢꓲ ꓠꓲ ꓗꓪ ꓫꓸ ꓢꓴ ꓟꓶ ꓢꓴ ꓟꓶ ꓛꓵꓽ ꓟ ꓪꓴ ꓞꓳ ꓟꓴꓽ ꓪꓴ ꓔꓯ ꓬꓲꓻ ꓙ ꓪ ꓠꓹ ꓟ ꓕꓲ ꓔꓴ ꓔꓴ ꓤ ꓬꓲꓻ ꓙ ꓪ ꓠꓹ ꓟ ꓪꓴꓸ ꓡꓰ ꓙ ꓔꓬ ꓥ꓿ ꓥ ꓪ ꓣꓳ ꓬꓲ ꓪꓽ ꓢꓯꓸ ꓔꓬ ꓟ ꓗꓪ ꓬꓲꓻ ꓙ ꓪ ꓬꓰ ꓕꓽ ꓠꓲ ꓮꓸ ꓘꓶꓸ ꓙꓲ ꓖꓴ ꓙꓳˍ ꓟ ꓥꓳ꓿ ꓫꓵꓻ ꓕꓽ ꓢꓲ ꓠꓯꓼ ꓠꓲ ꓣꓳ ꓬꓲꓻ ꓙ ꓖꓶ ꓠꓲ ꓮ ꓗꓪ ꓟꓽ ꓬꓲꓻ ꓙ ꓪ꓿ ꓖꓳ ꓡꓱ ꓠꓬꓲ ꓕꓲ ꓘꓴꓸ ꓟ ꓗꓪ ꓬꓲ ꓪꓴꓸ ꓕꓲ ꓠꓽ ꓠꓲ ꓫꓸ ꓢꓴ ꓟꓶ ꓢꓴ ꓟꓶ ꓛꓵꓽ ꓟ ꓪꓴ ꓔꓯ ꓬꓲꓻ ꓙ ꓪ ꓠꓹ ꓟ ꓪꓴꓸ ꓡꓰ ꓔꓶ ꓙꓱꓽ ꓙ ꓔ ꓥ꓿ ꓠꓬꓲꓽ ꓟ ꓕꓲ ꓟ ꓗꓪ ꓠꓽ ꓠꓲ ꓣꓳ ꓫꓵꓽ ꓐꓴ ꓐꓱ ꓶ ꓙꓲ ꓖꓴ ꓙꓳˍ ꓟ ꓢꓲ ꓠꓲ ꓥ ꓠꓬꓲ ꓟꓲꓽ ꓬꓰ ꓚꓱꓹ ꓚꓰ ꓫꓵꓽ ꓚꓰ ꓙꓵꓽ ꓬꓲ ꓫꓵꓽ ꓬꓲ ꓙꓵꓽ ꓬꓲꓻ ꓓꓳ ꓡ ꓢꓴ ꓔꓯ ꓢꓯꓼ ꓖꓶ ꓟꓲ ꓓꓳꓽ ꓖꓶ ꓡꓴ ꓥꓳ꓿ ꓕꓱ ꓟ ꓠꓽ ꓠꓲ ꓣꓳ ꓕꓲ ꓣꓳ ꓛꓳꓽ ꓕꓲ ꓣꓳ ꓢꓯꓼ ꓖꓶ ꓞꓳ ꓒꓵꓽ ꓡꓯꓽ ꓘꓳˍ ꓟ ꓐꓰ ꓫꓵꓽ ꓪꓴꓽ ꓡ ꓟꓴ ꓡ ꓓꓴ ꓟꓲꓽ ꓥ ꓡꓳ꓿ ꓖꓳ ꓡꓱ ꓠꓬꓲ ꓥꓪ ꓠꓴꓽ ꓓꓵꓽ ꓙꓽ ꓔ ꓟ ꓕꓱ ꓟꓬ ꓫꓵꓽ ꓓꓵꓽ ꓙꓽ ꓔ ꓟ ꓔꓯ ꓬꓰ ꓒꓬꓱꓼ ꓡ ꓠꓹ ꓟ ꓐꓱ ꓶ ꓠꓽ ꓠꓲ ꓠꓴ ꓪꓽ ꓡꓰ ꓡꓲ-ꓢꓴ ꓜꓶꓻ ꓕꓱ ꓕꓲ ꓟꓽ ꓟ ꓔꓯ ꓡꓲ-ꓢꓴ ꓕꓮꓲ ꓟꓴ ꓗꓪ ꓙꓳ ꓓꓳ ꓫꓵꓽ ꓐꓳ ꓩꓴ ꓡ ꓟ ꓔꓯ ꓱ' ꓙ ꓡ ꓠꓹ ꓟ ꓥ ꓠꓬꓲ ꓘꓪ ꓮꓸ ꓪꓽ ꓔꓯ ꓟꓯꓼ ꓕꓱ ꓕꓲ ꓟꓽ ꓟ ꓔꓯ ꓠꓬꓲꓸ ꓙ ꓡ ꓟ ꓗꓪ ꓐꓰ ꓒꓬꓱꓼ ꓡ ꓥꓳ꓿ ꓖꓳ ꓡꓱ ꓠꓬꓲ ꓣꓳ ꓮꓽ ꓙꓵ ꓢꓴ ꓓꓳ ꓫꓵꓼ ꓕꓱ ꓕꓲ ꓟꓽ ꓟ ꓔꓯ ꓱ' ꓢꓲ ꓠꓬꓲ ꓙꓲˍ ꓟ ꓟꓲꓽ ꓬꓰ ꓐ ꓡ ꓝꓲ ꓙꓲˍ ꓟ ꓟꓲꓽ ꓬꓰ ꓙꓰ ꓡꓯ ꓐꓰ ꓪꓴꓸ ꓡꓯꓽ ꓘꓳ ꓩꓴ ꓡ ꓥꓳ꓿ ꓟꓴꓽ ꓗꓴꓸ ꓓꓵ ꓓꓵ ꓗꓪ ꓔꓬ ꓟ ꓣꓳ ꓡꓰ ꓢꓴ ꓪꓴ ꓣꓳ ꓜꓲꓼ ꓠꓵ ꓐꓴ ꓔꓯ ꓥ ꓠꓬ ꓣꓳ ꓮꓽ ꓙꓵ ꓢꓴ ꓕꓱ ꓕꓲ ꓟꓽ ꓟ ꓠꓽ ꓠꓲ ꓣꓳ ꓡꓲ ꓢꓴ ꓥꓳ ꓱ' ꓔꓶꓸ ꓕꓲ ꓟ ꓒꓬꓱꓼ ꓡ ꓝꓲ ꓡꓯ꓿ ꓝꓮꓲ ꓕꓱ ꓟ ꓡꓰ ꓟꓽ ꓞꓲ ꓥꓪ ꓠꓴꓽ ꓗꓪ ꓐꓰ ꓬꓰ ꓒꓬꓱꓼ ꓡ ꓟ ꓥꓪ ꓠꓴꓽ ꓗꓪ ꓐꓰ ꓬꓰ ꓔꓬ ꓟ ꓟꓲꓽ ꓔꓯ ꓢꓯꓼ ꓖꓶ ꓢꓲ ꓠꓬꓲ ꓚꓴꓽ ꓬꓲꓹ ꓖꓶ ꓥ ꓠꓬ ꓒꓴ ꓫꓵ ꓔꓲ ꓖꓶ ꓠꓲꓹ ꓫꓵ ꓢꓴ ꓙꓳˍ ꓥ ꓟꓲ ꓙ ꓡꓯꓽ ꓘꓳ ꓡꓯ꓿ ꓖꓳ ꓡꓱ ꓠꓬꓲ ꓓꓽ ꓡꓲ-ꓢꓴ ꓕꓮꓲ ꓟꓴ ꓡꓲ-ꓢꓴ ꓜꓶꓻ ꓠꓬ ꓡꓲ-ꓢꓴ ꓐꓱ ꓶ ꓟꓬ ꓢꓶꓽ ꓡꓰ ꓐꓰ ꓠꓸ ꓑꓳ ꓡꓰ ꓐꓰ ꓝꓮꓲ ꓟꓷꓽ ꓠꓷꓹ ꓡꓰ ꓐꓰ ꓟꓲꓽ ꓬꓰ ꓢꓯꓸ ꓕꓱ ꓓꓴ ꓥꓳ꓿ ꓮꓽ ꓙꓵ ꓢꓴ ꓫꓵꓽ ꓓꓴ ꓔꓯ ꓱ' ꓢꓲ ꓠꓬꓲ ꓙꓲˍ ꓟ ꓟꓲꓽ ꓬꓰ ꓙꓰ ꓡꓯ ꓐꓰ ꓪꓴꓸ ꓩꓴ ꓡ ꓥꓳ꓿ ꓮꓽ ꓘꓶꓸ ꓫꓸ ꓟꓳ ꓧꓪ ꓧꓪ꓿